ꓬꓰ-ꓢꓴ ꓙꓲ-ꓢꓴ ꓠꓯꓸꓼ ꓗꓪ ꓠꓲꓹ ꓠꓴˍ ꓟ ꓬꓲꓼ ꓤ ꓠꓬꓲ ꓤ ꓐꓴ꓾ ꓣꓳꓽ ꓡꓲ ꓢꓴ ꓫꓸ ꓪ ꓘꓶꓽ ꓗꓪ ꓝꓴꓲ ꓐꓯˍ ꓟ ꓕꓱ ꓕꓲ ꓘꓶꓽ ꓠꓬ ꓣꓳꓽ ꓡꓲ ꓢꓴ ꓥꓳꓽ ꓗꓪ ꓠꓬ ꓛꓬꓻ ꓥꓳꓽ ꓡꓰˍ ꓟ ꓔꓯ ꓥ ꓟꓲ ꓣꓳꓽ ꓝꓴꓲ ꓐꓯ ꓢꓲ ꓠꓲ ꓛꓬꓻ ꓥꓳꓽ ꓡꓰˍ ꓟ ꓑꓶꓸ ꓓꓴ ꓠꓲ ꓫꓸ ꓙꓵ ꓓꓴ ꓟꓶ ꓠꓬꓲ ꓔ ꓟ ꓔꓯ ꓥ ꓟꓲ ꓝꓴꓲ ꓖꓶˍ ꓟ ꓐꓰ ꓕꓱ ꓡꓰ ꓐꓯ ꓔ ꓟ ꓪꓴꓸ ꓠꓬꓲ ꓠꓲ ꓫꓸ ꓙꓵ ꓓꓴ ꓟꓶˍ ꓟ ꓥ ꓟꓲ ꓝꓴꓲ ꓛꓬꓻ ꓥꓳꓽ ꓡꓰˍ ꓟ ꓥ ꓟꓲ ꓝꓴꓲ ꓐꓰ ꓕꓱ ꓡꓰ ꓬꓲ ꓟꓸ ꓟꓲ ꓓꓳˍ ꓟ ꓙꓳˍ ꓡꓳ꓿ ꓛꓬꓻ ꓥꓳꓽ ꓡꓰˍ ꓟ ꓪꓴꓸ ꓠꓬꓲ ꓠꓲ ꓣꓳꓽ ꓠꓬ ꓫꓸ ꓙꓵ ꓓꓴ ꓑꓯꓹ ꓟꓶˍ ꓟ ꓥ ꓡꓳ꓿ ꓕꓲ ꓞꓲꓼ ꓕꓲ ꓑ ꓢꓯꓼ ꓟꓬ ꓒꓲꓼ ꓡꓰ ꓢꓷ ꓫꓸ ꓙꓵ ꓓꓴ ꓠꓯꓸꓼ ꓗꓪ ꓛꓲ ꓡ ꓓꓴ ꓥꓳ꓿ ꓝꓴꓲ ꓪꓴꓸ ꓠꓬꓲ ꓠꓲ ꓔꓳꓹ ꓜꓳꓽˍ ꓟ ꓕꓲ ꓡꓱ ꓫꓵꓽ ꓗꓷ ꓡꓰˍ ꓓꓴ ꓟ ꓥ ꓪ꓿ ꓝꓴꓲ ꓪꓴꓸ ꓠꓬꓲ ꓠꓲ ꓓꓰꓺ ꓔ ꓟ ꓔꓳꓹ ꓜꓳꓽˍ ꓟ ꓔꓯ ꓟꓽ ꓑꓯꓹ ꓟꓶ ꓠꓹ ꓟ ꓐꓱ ꓶ ꓠꓬ ꓝꓴꓲ ꓔꓯ ꓤ ꓟꓳ ꓕꓯꓽ ꓢꓷ ꓣꓳꓽ ꓠꓬ ꓝꓴꓲ ꓗꓪ ꓐꓰ ꓓꓰꓽ ꓡꓰ ꓝꓲˍ ꓟ ꓫꓸ ꓙꓵ ꓓꓴ ꓗꓪ ꓐꓰ ꓡꓲꓹ ꓙꓵ ꓐ ꓡ ꓓꓴ ꓥꓳ꓿ ꓪꓴ-ꓢ ꓟꓲ ꓠꓯ ꓞꓳ ꓤ ꓔꓯ ꓚꓰꓼ ꓔ ꓕꓯ ꓪꓴ-ꓢ ꓠꓬ ꓠꓱꓸ ꓦꓱꓽ ꓗꓪ ꓐꓰ ꓞꓳ ꓤ ꓔꓯ ꓚꓰꓼ ꓔ ꓢꓲ ꓠꓬꓲ ꓞꓳ ꓤ ꓠꓻ ꓘꓴ ꓗꓪ ꓠꓬ ꓢꓯꓼ ꓟꓬ ꓬꓲ ꓢꓯꓼ ꓧꓳꓽ ꓖꓶˍ ꓡꓳ ꓐꓰ ꓕꓱ ꓡꓱ ꓐꓯˍ ꓡꓳ꓿ ꓕꓱ ꓕꓲ ꓘꓳꓸ ꓗꓪ ꓠꓻ ꓘꓴ ꓗꓪ ꓢꓯꓼ ꓩꓴꓽ ꓖꓶˍ ꓟ ꓗꓷ ꓖꓶˍ ꓟ ꓕꓱ ꓡꓱ ꓫꓵꓽ ꓔꓯ ꓐꓯ ꓠꓲꓹ ꓫꓵˍ ꓟ ꓥ ꓡꓳ꓿ ꓖꓳ ꓡꓱ ꓢꓲ ꓠꓬꓲ ꓟꓲ ꓠꓯ ꓞꓳ ꓤ ꓠꓬ ꓢꓯꓸ ꓔꓬ ꓟ ꓒꓬꓱꓼ ꓡ ꓢꓲ ꓠꓬꓲ ꓪꓴ-ꓢ ꓢꓯꓼ ꓦ ꓗꓷ ꓦ ꓟ ꓪꓴꓸ ꓠꓬꓲ ꓠꓲ ꓦ ꓠꓬ ꓕꓲ ꓞꓲꓼ ꓕꓲ ꓑ ꓢꓯꓸ ꓔꓬ ꓟ ꓒꓬꓱꓼ ꓡ ꓢꓷ ꓟꓲ ꓠꓯ ꓞꓳ ꓤ ꓠꓬ ꓦ ꓐꓰ ꓧꓪꓽ ꓗꓳ ꓓꓱ ꓙꓳˍ ꓟ ꓪꓴ-ꓢ ꓡꓰ ꓚꓰꓼ ꓔ ꓟ ꓕꓲ ꓫꓵꓽ ꓕꓱ ꓡꓱ ꓒꓬꓱꓼ ꓡꓳ꓿ ꓖꓳ ꓡꓱ ꓢꓲ ꓠꓬꓲ ꓪꓴ-ꓢ ꓡꓰ ꓬꓲ ꓪꓴꓸ ꓚꓰꓼ ꓔ ꓠꓬ ꓟꓲ ꓠꓯ ꓞꓳ ꓤ ꓠꓬ ꓮꓽ ꓘꓶꓸ ꓢꓲꓽ ꓫꓬ ꓟ ꓥ ꓐꓷ꓾ ꓝꓴꓲ ꓔꓯ ꓟꓽ ꓢꓷꓸ ꓔ ꓟ ꓥ ꓐꓷ꓿ ꓖꓳ ꓡꓱ ꓥ ꓟꓲ ꓬꓲ ꓓꓯꓽ ꓐꓱ ꓬꓲ ꓕꓲ ꓫꓵꓻ ꓗꓪ ꓔꓶ ꓦ ꓟ ꓢꓷꓸ ꓢꓶꓽ ꓜꓲ ꓕꓲ ꓤꓶ ꓙꓳˍ ꓐꓷ꓿ ꓖꓳ ꓟ ꓔꓯ ꓠꓬ ꓪꓴ-ꓢ ꓡꓰ ꓤ ꓟꓽ ꓓ ꓐꓰ ꓕꓵꓼ ꓪ ꓕꓱ ꓡꓱ ꓙꓳˍ ꓐꓷ ꓥ꓿ ꓖꓳ ꓟ ꓕꓵꓼ ꓪ ꓙꓳˍ ꓟ ꓡꓰ ꓐꓰ ꓕꓲ ꓡꓰ ꓮꓸ ꓓꓯꓽ ꓐꓰ ꓬꓲ ꓪꓽ ꓠꓬ ꓟꓽ ꓜꓽ꓿ ꓖꓳ ꓡꓱ ꓥ ꓟꓲ ꓕꓲ ꓠꓬꓲ ꓙꓳˍ ꓕꓯ ꓠꓲꓽ ꓪ ꓔꓲ ꓢ-ꓓꓯ ꓠꓬ ꓠꓲꓽ ꓩꓴ ꓗꓪ ꓓꓵꓽ ꓡ ꓢꓲ ꓠꓲꓽ ꓩꓴ ꓠꓬ ꓬꓲ ꓪꓽ ꓔꓯ ꓤ ꓠꓬꓲˍ ꓡꓳ꓿ ꓕꓱ ꓟ ꓢꓲ ꓢꓷꓸ ꓢꓷꓼ ꓤ ꓠꓬ ꓠꓴ ꓠꓬ ꓮꓽ ꓟꓬꓹ ꓢꓷꓸ ꓡ ꓥꓳ ꓐꓰ ꓐꓯˍ ꓟ ꓪꓴꓸ ꓠꓬꓲ ꓠꓲ ꓪꓴ-ꓢ ꓡꓰ ꓐꓰ ꓢꓷꓸ ꓠꓲꓹ ꓫꓵˍ ꓟ ꓪꓴꓸ ꓠꓬꓲ ꓠꓲ ꓬꓲ ꓠꓬ ꓤ ꓠꓹ ꓟ ꓬꓰ ꓗꓷꓳ꓿ ꓖꓳ ꓡꓱ ꓢꓲ ꓠꓬꓲ ꓮꓸ ꓓꓯꓽ ꓔꓯ ꓥ ꓟꓲ ꓬꓲ ꓡꓰ ꓖꓶ ꓤ ꓢꓲ ꓠꓬꓲ ꓚꓵ ꓚꓵ ꓢꓷꓸ ꓡ ꓠꓬ ꓬꓲ ꓪꓽ ꓠꓬ ꓮꓸ ꓫꓵ ꓥ ꓟꓲ ꓟꓽ ꓖꓪꓽ ꓔ ꓫꓸ ꓔꓳ ꓫꓸ ꓒꓯꓼ ꓔ ꓟ ꓔꓯ ꓢꓷꓸ ꓡꓰꓳ꓿ ꓖꓳ ꓟ ꓪꓴꓸ ꓠꓬꓲ ꓠꓲ ꓝꓴꓲ ꓔꓯ ꓬꓲꓻ ꓛꓬ ꓗꓷ ꓟ ꓪꓴꓸ ꓠꓬꓲ ꓠꓲ ꓫꓸ ꓔꓳ ꓫꓸ ꓒꓯꓼ ꓐꓯˍ ꓟ ꓝꓴꓲ ꓪꓴꓸ ꓠꓬꓲ ꓠꓲ ꓓꓲ ꓡꓰˍ ꓟ ꓔꓯ ꓑꓯꓹ ꓟꓶ ꓗꓷꓳ꓿ ꓕꓱ ꓟ ꓠꓬ ꓬꓲ ꓚꓰ ꓬꓲ ꓪꓴꓸ ꓕꓶ 2 ꓕꓱ ꓗꓪ ꓐꓯ ꓔ ꓟ ꓚꓱꓹ ꓥ ꓡꓳ꓿ ꓖꓳ ꓟ ꓡꓰ ꓐꓰ ꓕꓲ ꓡꓰ ꓠꓲꓽ ꓪꓸ ꓔꓲ ꓢ-ꓓꓯ ꓠꓬ ꓢꓲ ꓒꓽ ꓬꓰ-ꓢꓴ ꓔꓯ ꓜꓽ ꓠꓬꓲ ꓐꓷ꓿ ꓢꓲ ꓒꓽ ꓬꓰ-ꓢꓴ ꓠꓬ ꓢꓲꓽ ꓫꓬ ꓟ ꓦ ꓢꓯꓼ ꓪꓽ ꓗꓪ ꓐꓰ 40 ꓦꓬꓼ ꓤ ꓚꓲ ꓚꓲ ꓓꓳ ꓡꓰ ꓗꓸ ꓠꓯꓸ ꓠꓲꓽ ꓪꓸ ꓔꓲ ꓢ-ꓓꓯ ꓠꓬ ꓢꓲ ꓒꓽ ꓬꓰ-ꓢꓴ ꓔꓯ ꓜꓽ ꓠꓬꓲ ꓐꓷ꓿ ꓢꓲ ꓒꓽ ꓬꓰ-ꓢꓴ ꓠꓬ 40 ꓦꓬꓼ ꓤ ꓚꓲ ꓚꓲ ꓗꓷ ꓠꓬ ꓮꓽ ꓘꓶꓸ ꓦꓬꓼ ꓟꓶ ꓡꓰꓳ꓿ ꓠꓴ ꓠꓬ ꓪꓴ-ꓢ ꓬꓲ ꓮꓸ ꓐꓲ ꓥ ꓕꓯ ꓠꓽ ꓬꓸ ꓛꓲ ꓕꓱ ꓟꓬ ꓟ ꓔꓯ ꓕꓵꓼ ꓪꓽ ꓖꓶ ꓢꓲ ꓫꓪ ꓒꓵꓽ ꓒꓬꓱꓼ ꓡ ꓝꓲ ꓐꓰ ꓠꓲꓽ ꓪꓸ ꓔꓲ ꓢ-ꓓꓯ ꓡꓰ ꓕꓱ ꓡꓰ ꓜꓽ ꓠꓬꓲˍ ꓡꓳ꓿ ꓖꓳ ꓡꓱ ꓥ ꓟꓲ ꓢꓲ ꓒꓽ ꓬꓰ-ꓢꓴ ꓡꓰ ꓞꓳ ꓤ ꓠꓬ ꓫꓪ ꓒꓵꓽ ꓗꓪ ꓐꓰ ꓡꓰ ꓢꓯꓸ ꓔꓬ ꓡꓳ ꓟꓽ ꓥ꓿ ꓪꓴ-ꓢ ꓟꓷꓽ ꓠꓷꓹ ꓗꓪ ꓐꓰ ꓓꓳ ꓡ ꓟ ꓐꓯ ꓘꓶꓽ ꓮꓽ ꓙꓵ ꓗꓪ ꓐꓰ ꓥ ꓡꓳ ꓐꓰ ꓕꓱ ꓡꓰ ꓒꓳꓹ ꓖꓶˍ ꓡꓳ꓿ ꓖꓳ ꓕꓯ ꓠꓲꓽ ꓪꓸ ꓔꓲ ꓢ-ꓓꓯ ꓠꓬ ꓢꓲ ꓒꓽ ꓬꓰ-ꓢꓴ ꓔꓯ ꓢꓲꓽ ꓫꓬ ꓟ ꓡꓳ ꓒꓱ ꓗꓪ ꓧꓳꓽ ꓓꓵꓽ ꓡꓰ ꓢꓲ ꓬꓲ ꓔꓯ ꓢꓲꓽ ꓫꓬ ꓦꓲ ꓟꓳꓻ ꓓꓰˍ ꓟ ꓕꓲ ꓔꓳꓸ ꓗꓪ ꓦꓰꓼ ꓔꓬ ꓝꓲ ꓢꓲ ꓠꓬꓲ ꓠꓴ ꓠꓬ ꓪꓴ-ꓢ ꓬꓲ ꓮꓸ ꓐꓲ ꓥ ꓕꓯ ꓠꓽ ꓠꓴ ꓔꓷꓹ ꓬꓯꓼ ꓙꓰ ꓮ ꓡꓲꓳ ꓐꓯ ꓠꓬ ꓕꓳ ꓶ ꓗꓪ ꓢꓲ ꓒꓽ ꓡꓰ ꓬꓲ ꓟꓴꓽ ꓗꓪ ꓝꓲ ꓓꓴ ꓐꓴ ꓔꓯ ꓠꓴ ꓐꓱ ꓶ ꓕꓵꓼ ꓪꓽ ꓖꓶˍ ꓥꓳ꓿ ꓝꓮꓲ ꓠꓴ ꓛꓲ ꓒꓯꓹ ꓠꓬ ꓬꓸ ꓛꓲ ꓗꓪ ꓕꓯ ꓗꓷ ꓟ ꓔꓯ ꓗꓳ ꓚꓱ ꓠꓬꓲ ꓬꓲ ꓪꓽ ꓡꓯꓼ ꓒꓯꓹ ꓡꓰ ꓠꓴ ꓔꓯ ꓓꓽ ꓔ ꓖꓶˍ ꓥꓳ ꓐꓰ ꓕꓱ ꓡꓱ ꓐꓯˍ ꓡꓳ꓿ ꓢꓲ ꓒꓽ ꓬꓰ-ꓢꓴ ꓡꓰ ꓠꓴ ꓢꓲ ꓒꓽ ꓪꓴ-ꓢ ꓔꓯ ꓠꓴ ꓜꓻ ꓠꓬꓲ ꓟꓽ ꓓ ꓐꓰ ꓕꓱ ꓡꓱ ꓐꓯ ꓖꓶˍ ꓡꓳ꓿ ꓖꓳ ꓟ ꓡꓰ ꓒꓰꓼ ꓕꓲ ꓡꓰ ꓢꓲ ꓒꓽ ꓬꓰ-ꓢꓴ ꓔꓯ ꓮꓽ ꓘꓶꓸ ꓟꓴˍ ꓟ ꓪꓽ ꓡꓴꓸ ꓗꓪ ꓧꓳꓽ ꓓꓰ ꓙꓰ ꓢꓲ ꓟꓴꓽ ꓗꓳꓹ ꓓꓵ ꓓꓵ ꓗꓴꓷꓼ ꓥ ꓔ ꓑꓳꓸˍ ꓐꓰ ꓗꓴꓷꓼ ꓖꓳ ꓟꓬ ꓟ ꓐꓱ ꓡꓱ ꓡꓱ ꓗꓹ ꓟ ꓬꓲ ꓔꓯ ꓖꓴ ꓟꓸ ꓟꓸ ꓖꓶ ꓢꓲ ꓠꓴ ꓟꓳꓼ ꓔ ꓢꓲ ꓥꓪ ꓔꓯ ꓪꓴꓸ ꓓꓵ ꓕꓵꓼ ꓕꓯ ꓠꓽ ꓕꓱ ꓟꓬ ꓟ ꓮꓽ ꓙꓵ ꓥꓪ ꓠꓴ ꓔꓯ ꓖꓶˍ ꓥꓳ ꓐꓰ ꓢꓲ ꓒꓽ ꓬꓰ-ꓢꓴ ꓔꓯ ꓕꓱ ꓡꓱ ꓐꓯˍ ꓡꓳ꓿ ꓬꓰ-ꓢꓴ ꓠꓬ ꓬꓲ ꓔꓯ ꓢ-ꓓꓯ ꓠꓴ ꓙꓰ ꓦ꓿ ꓮ ꓡꓲꓳ ꓐꓯ ꓠꓬ ꓠꓴ ꓠꓬ ꓠꓴ ꓢꓲ ꓒꓽ ꓪꓴ-ꓢ ꓔꓯ ꓪꓴꓸ ꓓꓵ ꓕꓵꓼ ꓢꓲ ꓬꓲ ꓔꓯ ꓡꓰ ꓣꓱꓽ ꓙ ꓠ ꓗꓹ ꓡꓳ ꓐꓰ ꓕꓱ ꓡꓱ ꓐꓯ ꓖꓶˍ ꓡꓳ꓿ ꓕꓱ ꓕꓲ ꓗꓳꓹ ꓗꓪ ꓢꓲ ꓒꓽ ꓬꓰ-ꓢꓴ ꓔꓯ ꓜꓽ ꓠꓬꓲˍ ꓟ ꓠꓬ ꓜꓽ ꓪꓳꓻ ꓡꓳꓸ ꓪꓳꓻ ꓡꓰ ꓜꓽ ꓠꓬꓲˍ ꓟ ꓟꓲ ꓠꓯ ꓗꓪ ꓟ ꓒꓴ ꓤ ꓫꓵꓻ ꓤ ꓟꓲ ꓠꓯ ꓗꓪ ꓟ ꓙꓵꓽ ꓪ ꓪꓴ-ꓢ ꓢꓯꓼ ꓪꓽ ꓔꓯ ꓥ ꓟꓲ ꓜꓽ ꓠꓬꓲˍ ꓟ ꓡꓳꓸ ꓟꓳˍ ꓡꓳ꓿ ꓠꓬꓲꓸ ꓠꓬꓲ ꓣꓳꓽ ꓔꓯ ꓥ ꓟꓲ ꓜꓽ ꓚꓲ ꓚꓲ ꓔ ꓕꓯ ꓕꓱ ꓟ ꓡꓰ ꓐꓰ ꓕꓲ ꓡꓰ ꓜꓽ ꓠꓬꓲˍ ꓟ ꓙꓳˍ ꓡꓳ꓿ ꓜꓽ ꓚꓲ ꓚꓲ ꓙꓲ ꓗꓪ ꓢꓲ ꓠꓲ ꓧꓪꓽ ꓜꓽ ꓪ ꓓꓴ ꓬꓲ ꓚꓱꓹ ꓟꓳꓻ ꓡ ꓒꓴ ꓤ ꓫꓵꓻ ꓤ ꓡꓰ ꓣꓳꓽ ꓔꓯ ꓜꓽ ꓠꓬꓲˍ ꓟ ꓙꓵꓽ ꓪ ꓡꓰ ꓣꓳꓽ ꓔꓯ ꓜꓽ ꓠꓬꓲˍ ꓟ ꓪꓴ-ꓢ ꓙꓲ ꓠꓲꓹ ꓠꓯꓸꓼ ꓗꓪ ꓣꓳꓽ ꓔꓯ ꓜꓽ ꓠꓬꓲˍ ꓟ ꓕꓱ ꓡꓱ ꓫꓵꓽ ꓮꓽ ꓟꓬꓹ ꓔꓳꓹ ꓜꓳꓽ ꓡ ꓓꓴ ꓥꓳ꓿ ꓖꓳ ꓡꓱ ꓠꓬꓲ ꓢꓲ ꓒꓽ ꓬꓰ-ꓢꓴ ꓧꓪꓸ ꓡꓰˍ ꓟ ꓡꓰ ꓐꓰ ꓣꓳꓽ ꓧꓪꓸ ꓡꓰ ꓠꓹ ꓟ ꓠꓬ ꓬꓴꓻ ꓚꓬꓴ ꓡꓳ꓿ ꓮꓸ ꓓꓯꓽˍ ꓐꓰ ꓬꓲ ꓪꓽ ꓠꓬ ꓠꓲꓽ ꓪꓸ ꓔꓲ ꓢ-ꓓꓯ ꓡꓰ ꓜꓽ ꓠꓬꓲˍ ꓟ ꓔꓯ ꓟꓽ ꓧꓪꓸ ꓡꓰˍ ꓟ ꓪꓴꓸ ꓠꓬꓲ ꓠꓲ ꓪꓴ-ꓢ ꓐꓯ ꓘꓶꓽ ꓔꓯ ꓥꓳꓽ ꓡꓰ ꓢꓲ ꓠꓲ ꓥꓳꓽ ꓡꓰˍ ꓟ ꓪꓴꓸ ꓠꓬꓲ ꓠꓲ ꓝꓴꓲ ꓗꓪ ꓐꓰ ꓒꓬꓱꓼ ꓡ ꓟ ꓫꓸ ꓙꓵ ꓓꓴ ꓠꓯꓸꓼ ꓗꓪ ꓛꓲ ꓡꓰꓳ꓿ ꓣꓳꓽ ꓥ ꓟꓲ ꓥꓳꓽ ꓡꓰˍ ꓟ ꓟꓽ ꓗꓷ ꓡꓰ ꓠꓹ ꓟ ꓝꓴꓲ ꓟꓽ ꓗꓷ ꓡꓰ ꓠꓹ ꓟ ꓢꓯꓼ ꓕꓵꓼ ꓠ ꓗꓹ ꓡꓳ꓿ ꓠꓲꓽ ꓪꓸ ꓔꓲ ꓢ-ꓓꓯ ꓜꓽ ꓠꓬꓲˍ ꓟ ꓔꓯ ꓡꓲꓹ ꓙꓵ ꓠ ꓢꓯꓼ ꓕꓵꓼ ꓠ ꓗꓹ ꓡꓳ꓿ ꓖꓳ ꓕꓯ ꓢꓲ ꓠꓲ ꓝꓴꓲ ꓗꓪ ꓐꓰ ꓓꓲ ꓡꓰ ꓝꓲˍ ꓟ ꓫꓸ ꓙꓵ ꓓꓴ ꓠꓯꓸꓼ ꓗꓪ ꓟꓽ ꓛꓲ ꓡꓰ ꓕꓲ ꓞꓲꓼ ꓕꓲ ꓑ ꓢꓯꓼ ꓟꓬ ꓠꓯꓸꓼ ꓗꓪ ꓛꓲ ꓡ ꓓꓴ ꓥꓳ꓿ ꓣꓳꓽ ꓔꓯ ꓫꓸ ꓙꓵ ꓓꓴ ꓠꓯꓸꓼ ꓗꓪ ꓛꓲ ꓝꓲˍ ꓟ ꓠꓬ ꓪꓴ-ꓢ ꓐꓯ ꓘꓶꓽ ꓔꓯ ꓟꓽ ꓠ ꓠꓽ ꓔ ꓟ ꓥꓳꓽ ꓡꓰˍ ꓟ ꓝꓴꓲ ꓬꓰˍ ꓟ ꓕꓱ ꓡꓱ ꓫꓵꓽ ꓥ ꓡꓳ꓿ ꓖꓳ ꓡꓱ ꓠꓬꓲ ꓖꓳ ꓟ ꓔꓯ ꓜꓽ ꓟꓳ ꓓꓴ ꓬꓰ ꓡꓯ꓿ ꓖꓳ ꓡꓱ ꓢꓲ ꓒꓽ ꓬꓰ-ꓢꓴ ꓠꓲꓽ ꓪꓸ ꓔꓲ ꓢ-ꓓꓯ ꓔꓯ ꓧꓪꓸ ꓡꓰˍ ꓕꓯ ꓮ ꓡꓲ ꓗꓷ ꓡꓰˍ ꓥ ꓐꓯ ꓠꓬ ꓟ-ꓕꓲ ꓕꓳ ꓶ 4 ꓕꓱ 11 ꓞꓲ ꓮ ꓡꓲ ꓐꓳ ꓔ ꓥ ꓐꓯ ꓠꓬ ꓖꓳ ꓕꓯ ꓠꓲꓽ ꓪꓸ ꓔꓲ ꓠꓬ ꓬꓲ ꓐꓰ ꓧꓹ ꓗꓷ ꓢꓲ ꓠꓬꓲ ꓠꓹ ꓟꓴꓽ ꓗꓪ ꓝꓲ ꓓꓴ ꓐꓴ ꓬꓰ-ꓢꓴ ꓔꓯ ꓣꓱꓽ ꓙˍ ꓡꓳ ꓐꓰ ꓕꓱ ꓡꓱ ꓐꓯˍ ꓡꓳ꓿ ꓠꓲꓽ ꓪꓸ ꓔꓲ ꓤ ꓠꓬꓲˍ ꓕꓯ ꓠꓬ ꓟꓴꓽ ꓗꓪ ꓝꓲ ꓓꓴ ꓐꓴ ꓣꓳꓽ ꓠꓯꓸꓼ ꓗꓪ ꓡ ꓠꓹ ꓟ ꓫꓸ ꓔ ꓐꓷ꓿ ꓐꓯ ꓟꓴ ꓢꓷꓸˍ ꓟ ꓠꓬ ꓝꓴꓲ ꓐꓰ ꓕꓲ ꓪꓺꓼ ꓣꓳꓽ ꓔꓬ ꓠꓬ ꓪꓴ-ꓢ ꓣꓳꓽ ꓐꓰ ꓔꓬ ꓟꓽ ꓐ ꓡ꓿ ꓢꓲꓽ ꓫꓬ ꓢꓴ ꓠꓬ ꓣꓳꓽ ꓐꓰ ꓔꓬ ꓟꓽ ꓐ ꓡ꓿ ꓣꓳꓽ ꓢꓲꓽ ꓫꓬ ꓡꓰ ꓕꓯꓽ ꓢꓲ ꓢꓲꓽ ꓫꓬ ꓢꓴ ꓐꓴ ꓥ ꓟ ꓟꓴꓽ ꓗꓪ ꓝꓲ ꓓꓴ ꓐꓴ ꓮꓽ ꓙꓵ ꓠꓬ ꓣꓳꓽ ꓐꓰ ꓕꓲ ꓪꓺꓼ ꓔꓬ ꓡ ꓓꓴ ꓥꓳ꓿ ꓢꓲ ꓒꓽ ꓬꓰ-ꓢꓴ ꓔꓯ ꓣꓱꓽ ꓙˍ ꓟ ꓡꓰ ꓐꓰ ꓣꓳꓽ ꓔꓯ ꓥ ꓟꓲ ꓣꓱꓽ ꓙˍ ꓟ ꓐꓯˍ ꓟ ꓙꓳ ꓡ ꓓꓴ ꓥꓳ꓿ ꓛꓰꓸ ꓥꓳꓽ ꓡꓰˍ ꓟ ꓟꓽ ꓙꓳ꓾ ꓝꓴꓲ ꓟꓽ ꓙꓳ ꓡꓰˍ ꓠꓬ ꓛꓰꓸ ꓥꓳꓽ ꓡꓰˍ ꓟ ꓗꓪ ꓐꓰ ꓓꓰꓺ ꓠꓬꓲ ꓔ ꓟ꓾ ꓛꓰꓸ ꓥꓳꓽ ꓡꓰˍ ꓟ ꓗꓪ ꓐꓰ ꓑꓯꓹ ꓟꓶ ꓠꓬꓲ ꓔ ꓟ꓾ ꓫꓸ ꓙꓵ ꓟꓶꓽ ꓙꓰ ꓓꓴ ꓗꓪ ꓐꓰ ꓡꓲꓹ ꓙꓰ ꓢꓲ ꓕꓲ ꓞꓲꓼ ꓕꓲ ꓑ ꓟ ꓟꓴꓽ ꓗꓪ ꓗꓴꓷꓼ ꓜꓽ ꓑꓮꓲ ꓗꓪ ꓟꓴꓽ ꓗꓪ ꓝꓲ ꓓꓴ ꓐꓴ ꓡꓰ ꓣꓱꓽ ꓙ ꓔꓬ ꓟ ꓜꓽ ꓑꓮꓲ ꓗꓪ ꓜꓽ ꓪ ꓓꓴ ꓥꓳ꓿